ꓮ ꓘꓶ ꓫꓸ ꓟꓳ ꓙꓲ-ꓢꓴ ꓕꓱ ꓡꓱ ꓙꓵꓻ ꓝꓲ ꓢꓲ ꓠꓲ ꓪꓴ-ꓢ ꓐꓱ ꓶ ꓜꓲ ꓛꓲ ꓡ ꓓꓴ ꓕꓲ ꓟ ꓠꓽ ꓠꓲ ꓬꓲ ꓓꓽ ꓟ ꓕꓲ ꓟ ꓥ ꓪ ꓟꓳ꓿ ꓕꓯ ꓕꓲ ꓗꓪ ꓟꓸ ꓒ ꓠꓲ ꓥ ꓟꓲ ꓟꓸ ꓟꓲ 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 ꓠꓽ ꓠꓲ ꓮ ꓘꓶ ꓒꓵꓽ ꓫꓵ ꓥ ꓐꓱ ꓶ ꓮ ꓘꓶ ꓒꓵꓽ ꓫꓵ ꓪꓴꓸ ꓡꓰ ꓕꓲ ꓟ ꓬꓲ ꓠꓲ ꓚꓬꓴ ꓡ ꓠꓲ ꓮ ꓘꓶ ꓫꓸ ꓟꓳ ꓪꓴ-ꓢ ꓟꓲꓽ ꓬꓰ ꓢꓴ ꓐꓴ ꓝꓮꓲ ꓣꓳ ꓢꓲ ꓤ ꓐꓴ ꓙꓲ-ꓢꓴ ꓟꓲ ꓠꓯꓸ ꓗꓪ ꓛꓲ ꓒꓯꓹ ꓕꓳ ꓠꓬ ꓢꓴ ꓪ ꓙꓲ ꓐꓱ ꓶ ꓮ ꓘꓶ ꓒꓵꓽ ꓫꓵ ꓜꓲ ꓜꓲ ꓫꓵ ꓐꓯ ꓘꓶ ꓕꓲ ꓡꓰ ꓢꓯꓼ ꓖꓴ ꓡꓳ ꓟꓳ꓿ ꓮ ꓕꓯ ꓮ ꓘꓶ ꓫꓸ ꓟꓳ ꓗꓳ ꓐꓳ ꓡ ꓖꓰ ꓗꓳ ꓐꓳ ꓔꓲ ꓓꓵꓽ ꓙ ꓖꓰ ꓠꓴ ꓥꓳ ꓐꓯ ꓓꓴ ꓟ ꓟꓳ꓿ ꓣꓳ ꓗꓳ ꓓꓵ ꓔꓲ ꓓꓵ ꓡꓲ ꓢꓲ ꓢꓲ ꓒꓽ ꓬꓰ-ꓢꓴ ꓔꓯ ꓙꓵꓻ ꓗꓷ ꓢꓴ ꓐꓴ ꓮꓽ ꓙꓵ ꓠꓽ ꓠꓲ ꓢꓲ ꓒꓽ ꓟꓲꓽ ꓗꓪ ꓦꓲ ꓠꓬꓲ ꓫꓵ ꓙꓳ ꓙꓳ ꓥ ꓪ꓿ ꓪꓴꓸ ꓡꓰ ꓠꓲ ꓒꓵꓽ ꓪ ꓐꓯ ꓘꓶ ꓕꓲ ꓟ ꓠꓽ ꓠꓲ ꓕꓽ ꓟꓲ ꓡꓲ ꓝꓲ꓿ ꓮ ꓕꓯ ꓣꓳ ꓟꓴꓽ ꓗꓪ ꓦꓲ ꓗꓪ ꓟꓽ ꓡ ꓖꓬ ꓟꓶ ꓙꓬ ꓗꓪ ꓙꓽ ꓖꓶ ꓠ ꓔꓳ ꓫꓵ ꓬꓲ ꓕꓲ ꓕꓲ ꓣꓳ ꓡꓰ ꓮ ꓘꓶ ꓙꓽ ꓖꓶ ꓕꓽ ꓢꓲ ꓓꓰ ꓣꓳ ꓥ ꓟꓲ ꓣꓳ ꓖꓲ ꓔꓶꓸ ꓗꓪ ꓣꓳ ꓕꓲ ꓞꓲꓼ ꓕꓲ ꓑ ꓦꓲ ꓗꓪ ꓡꓰ ꓖꓲ ꓛꓲ ꓫꓵꓽ ꓥ ꓪ ꓟꓳ꓿ ꓥ ꓚꓲ ꓛꓬ ꓠꓽ ꓠꓲ ꓦꓯꓸ ꓟꓶ ꓘꓶ ꓗꓪ ꓕꓲ ꓗꓪ ꓚꓳ ꓓꓳ ꓡ ꓖꓰ ꓠ ꓗꓹ ꓬꓰ ꓕꓯ ꓠꓽ ꓠꓲ ꓗꓪ ꓚꓲ ꓛꓬ ꓟꓵꓽ ꓗꓪ ꓡ ꓡ ꓓꓴ ꓐꓱ ꓶ ꓟ ꓠꓲ ꓕꓲ ꓫꓵꓽ ꓕꓲ ꓫꓵꓽ ꓙꓽ ꓖꓶ ꓠ ꓔ ꓥ ꓐꓯ ꓠꓲ ꓮ ꓠꓬ ꓡꓰ ꓠꓲꓹ ꓗꓪ ꓡꓰ ꓐꓳ ꓛꓱ ꓗꓷ ꓖꓴ ꓐꓷ꓿ ꓪꓴꓸ ꓕꓽ ꓠꓲ ꓠꓹ ꓕꓽ ꓠꓲ ꓘꓳ-ꓪꓲ ꓕꓯ ꓢꓲ ꓟꓽ ꓖꓶ ꓮꓽ ꓘꓶꓸ ꓜꓲ ꓜꓲ ꓫꓵꓽ CPR ꓕꓯ ꓢꓲ ꓪꓴꓸ ꓟ ꓬꓰ ꓢꓲ ꓠꓲ ꓡ ꓡꓯ ꓪꓴꓸ ꓟ ꓡꓰ ꓕꓲ ꓙꓳ ꓓꓻ-ꓪꓴ-ꓡꓳ ꓬꓰ ꓢꓲ ꓠꓬꓲ ꓪ ꓕꓲ ꓫꓬ ꓗꓷ ꓩꓴ ꓡꓯ ꓕꓲ ꓫꓵꓽ ꓗꓪ ꓐꓯ ꓠꓲ ꓪꓴꓸ ꓡꓰ ꓐꓯ ꓦ ꓪꓴꓸ ꓗꓪ ꓮꓯ-ꓑꓳ ꓗꓪ ꓠꓽ ꓓꓴ ꓐꓱ ꓶ ꓛꓬ ꓪꓴꓸ ꓢꓲ ꓮꓽ ꓟꓬꓽ ꓚꓬꓴ ꓡꓰ ꓪꓴꓸ ꓟ ꓙꓽ ꓖꓶ ꓧꓳ ꓠꓬꓲ ꓢꓲ ꓠꓲ ꓟꓲ ꓟꓬ ꓢꓴ ꓠꓯ ꓠꓯ ꓢꓲ ꓣꓲ-ꓑꓳ ꓟ ꓣꓴ ꓕꓽ ꓠꓲ ꓦ ꓙꓳ ꓫꓵꓽ ꓟ ꓠꓯ ꓖꓯ ꓕꓲ ꓩꓴ ꓔ ꓑꓶꓸ ꓓꓴ ꓮꓽ ꓘꓶꓸ ꓢꓲ ꓔꓯ ꓫꓸ ꓟꓳ꓿ ꓮ ꓕꓯ ꓪꓴꓸ ꓟ ꓐꓲ ꓕꓲ ꓡꓰ ꓣꓳ ꓖꓶ ꓠꓬꓲ ꓣꓳ ꓕꓲ ꓞꓲꓼ ꓕꓲ ꓑ ꓦꓲ ꓗꓪ ꓡ ꓓꓴ ꓪꓴ-ꓢ ꓔꓬ ꓟꓵꓽ ꓗꓪ ꓟ ꓐꓱ ꓶ ꓠꓽ ꓠꓲ ꓣꓳ ꓬꓰ ꓠ ꓔ ꓟ ꓟꓲꓽ ꓟ ꓠꓽ ꓪꓴꓸ ꓔꓲ ꓙꓵꓻ ꓠꓲꓹ ꓟꓲꓽ ꓕꓲ ꓟ ꓠꓽ ꓠꓲ ꓙꓵꓻ ꓠꓲꓹ ꓟꓲꓽ ꓕꓲ ꓟ ꓠꓽ ꓠꓲ ꓡꓯꓼ ꓫꓵ ꓪꓴꓸ ꓔꓲ ꓣꓳ ꓢꓯꓼ ꓕꓴ ꓠ ꓔ ꓟ ꓥꓳ꓿ ꓮ ꓕꓯ ꓕꓲ ꓕꓲ ꓙꓵꓻ ꓕꓲ ꓗꓪ ꓢꓲ ꓒꓽ ꓘꓶꓽ ꓫꓵꓽ ꓔꓯ ꓐꓳ ꓓꓴ ꓓꓴ ꓤ ꓪꓴꓸ ꓡꓰ ꓕꓲ ꓑꓹ ꓤ ꓖꓲ ꓢꓲ ꓠꓲ ꓣꓳ ꓢꓲ ꓒꓽ ꓘꓶꓽ ꓫꓵꓽ ꓗꓪ ꓕꓲ ꓡꓬ ꓪꓴꓸ ꓡꓰ ꓡ ꓓꓴ ꓥ ꓪ꓿ ꓦꓲ-ꓐꓬꓱ-ꓕꓴ 9 ꓕꓱ 27 ꓝꓲꓸ ꓠꓲ 28 ꓝꓲꓸ ꓟ ꓔꓯ ꓪꓴꓸ ꓡꓰ ꓥ ꓓꓴ ꓬꓲ ꓡꓯ꓿ I just want to read a passage from Hebrews chapter 9, verses 27 and 28. Please turn your Bible with me to Hebrews 9:27 and 28. ꓮ ꓕꓯ ꓗꓴꓸ ꓕꓱ 27 ꓗꓪ ꓐꓯ ꓠꓬꓲ ꓐꓯ ꓥ ꓕꓯ ꓳ ꓥ ꓗꓷ ꓢꓲ ꓗꓪ ꓐꓯ ꓢꓲ ꓓꓴ ꓬꓲ ꓡꓯ ꓞꓳ ꓤ ꓔꓯ ꓠꓬ ꓕꓲ ꓧꓪꓸ ꓫꓵꓻ ꓠꓽ ꓟ ꓐꓯ ꓞꓷꓹ ꓔ ꓢꓲ ꓫꓵꓻ ꓗꓸ ꓠꓯꓸ ꓠꓬ ꓐꓯ ꓟꓴ ꓘꓶꓽ ꓟ ꓙꓳˍ ꓡꓳ꓿ ꓖꓳ ꓟ ꓡꓰ ꓐꓰ ꓮꓽ ꓟꓬꓹ ꓣꓳ ꓐꓱ ꓶ ꓝꓴꓲ ꓟꓯꓻ ꓙ ꓠꓽ ꓟ ꓬꓲ ꓕꓲ ꓧꓪꓸ ꓐꓰ ꓔꓲ ꓗꓷ ꓢꓲ ꓬꓲ ꓕꓲ ꓧꓪꓸ ꓐꓰ ꓔꓲ ꓗꓷ ꓢꓴ ꓠꓬ ꓙꓲ-ꓢꓴ ꓠꓬꓲꓽ ꓧꓪꓸ ꓕꓲ ꓧꓪꓸ ꓟꓳꓸ ꓖꓶ ꓡ ꓕꓯ ꓝꓴꓲ ꓟꓯꓻ ꓙ ꓠꓽ ꓟ ꓟꓽ ꓥ꓿ ꓬꓲ ꓔꓯ ꓡꓳꓸ ꓠꓬꓹ ꓢꓴ ꓔꓯ ꓢꓯꓼ ꓟꓬ ꓝꓸ ꓖꓶ ꓠꓽ ꓟ ꓥ ꓡꓳ꓿ 27, just as people are destined to die once and after that to face judgment, so Christ was sacrificed once to take away the sins of many, and he will appear a second time, not to bear sin, but to bring salvation to those who are waiting for him. ꓮ ꓕꓯ ꓕꓲ ꓘꓴꓸ ꓗꓪ ꓢ ꓘꓶꓽ ꓪꓴꓸ ꓡꓰ ꓡꓴ ꓡꓴ ꓤ ꓢ ꓘꓶꓽ ꓔꓯ ꓓꓴꓽ ꓙꓽ ꓢꓲ ꓠꓲ ꓣꓳ ꓢꓲ ꓒ ꓘꓶꓽ ꓫꓵꓽ ꓗꓪ ꓑꓯꓹ ꓤ ꓓꓴ ꓬꓲ ꓡꓯ ꓟꓳ꓿ ꓕꓲ ꓗꓪ ꓕꓲ ꓘꓶꓽ ꓮꓽ ꓘꓶꓸ ꓒꓵꓹ ꓫꓵꓽ ꓪꓴꓸ ꓡꓰ ꓬꓲ ꓚ ꓓꓽ ꓟ ꓕꓲ ꓘꓶꓽ ꓗꓪ 27 ꓝꓲꓸ ꓟ ꓗꓪ ꓐꓯ ꓕꓽ ꓠꓲ ꓝꓴꓲ ꓐꓱ ꓶ ꓠꓽ ꓠꓲ ꓢꓯꓸ-ꓓꓯ-ꓢꓲ ꓐꓯ ꓢꓲ ꓠꓲ ꓐꓯ ꓞꓷꓹ ꓓꓴ ꓕꓲ ꓟ ꓠꓽ ꓠꓲ ꓕꓲ ꓗꓪ ꓗꓹ ꓐꓯ ꓞꓷꓹ ꓔ ꓐꓷ꓿ ꓕꓲ ꓗꓪ ꓝꓴꓲ ꓐꓱ ꓶ ꓐꓯ ꓞꓷꓹ ꓓꓴ ꓕꓲ ꓟ ꓠꓲ ꓕꓲ ꓗꓪ ꓐꓯ ꓞꓷꓹ ꓔꓳ ꓫꓵꓽ ꓕꓲ ꓟ ꓙꓳ ꓠꓴ ꓟ ꓠꓽ ꓠꓲ 27 ꓝꓲꓸ ꓟ ꓗꓪ ꓠꓽ ꓠꓲ ꓮꓽ ꓢꓴ ꓒ ꓣꓳ ꓛꓳ ꓠꓴ ꓟ ꓗꓪ ꓮ ꓡꓲ ꓐꓯ ꓥ ꓐꓯ ꓕꓽ ꓠꓽ ꓠꓲ ꓐꓯ ꓟꓴ ꓘꓶꓽ ꓟ ꓕꓲ ꓟ ꓙꓳ ꓟ ꓝꓴꓲ ꓐꓱ ꓶ ꓠꓽ ꓠꓲ ꓐꓯ ꓟꓴ ꓘꓶꓽ ꓟ ꓕꓲ ꓟ ꓙꓳ ꓟ ꓐꓯ ꓠꓴ ꓟ ꓐꓯ ꓞꓷꓹ ꓦꓴ ꓫꓵꓽ ꓪꓴꓸ ꓡꓰ ꓙꓳ꓿ ꓪꓴꓸ ꓕꓽ ꓠꓲ ꓪꓴꓸ ꓟ ꓠꓲ ꓚꓬꓹ ꓔꓲ ꓒꓬꓱꓼ ꓡ ꓓꓴ ꓕꓲ ꓟ ꓥ ꓪ꓿ ꓪꓴꓸ ꓕꓽ ꓪꓴꓸ ꓟ ꓔꓯ ꓒꓬꓱꓼ ꓡ ꓓꓴ ꓕꓲ ꓟ ꓟ ꓬꓲ ꓑꓶꓸ ꓙꓳ ꓟ ꓑꓶꓸ ꓓꓴ ꓠꓲ ꓣꓳ ꓮ ꓡꓲ ꓢꓲ ꓠꓲ ꓢꓲ ꓒꓽ ꓬꓰ-ꓢꓴ ꓔꓯ ꓟꓽ ꓘꓴ ꓬꓲ ꓐ ꓡ ꓢꓲ ꓧꓪ ꓘꓴ ꓓꓴ ꓕꓲ ꓟ ꓖꓲ ꓕꓽ ꓠꓽ ꓪꓴꓸ ꓟ ꓟ ꓗꓪ ꓦꓰꓼ ꓠ ꓗꓹ ꓬꓰ ꓥꓳ꓿ ꓪꓴꓸ ꓕꓽ ꓪꓴꓸ ꓟ ꓟ ꓗꓪ ꓦꓰꓼ ꓐ ꓡ ꓓꓴ ꓥꓳ ꓡꓯ꓿ ꓮꓽ ꓘꓶꓸ ꓕꓲ ꓟ ꓙꓲ ꓣꓳ ꓓꓴ ꓕꓲ ꓟ ꓐꓯ ꓞꓷꓹ ꓦꓴ ꓫꓵꓽ ꓕꓲ ꓟ ꓗꓹ ꓩꓯꓸ ꓐꓯ ꓢꓴ ꓡꓰ ꓪꓴꓸ ꓡꓱ ꓕꓲ ꓟꓽ ꓪꓴꓸ ꓡꓱ ꓐꓯ ꓞꓰꓻ ꓦ꓿ So in this passage we find three vital facts which have been pronounced or made known to each one of us. So the first vital fact is sentence on sin is pronounced in verse 27. 27 ꓝꓲꓸ ꓟ ꓗꓪ ꓠꓲ ꓪꓴꓸ ꓡꓰ ꓗꓹ sentence ꓟ ꓠꓲ ꓪꓴꓸ ꓡꓰ ꓐꓯ ꓞꓶꓸ ꓦ ꓠꓴ ꓟ ꓠꓲ ꓗꓹ ꓪꓴꓸ ꓡꓰ ꓐꓯ ꓦꓴ ꓫꓵ ꓕꓲ ꓟ ꓙꓳ ꓥ꓿ ꓪꓴꓸ ꓕꓯ ꓠꓽ ꓠꓲ ꓠꓱꓸ ꓐꓯ 28 ꓝꓲꓸ ꓟ ꓗꓪ ꓠꓽ ꓠꓲ ꓮꓸ ꓫꓵ ꓕꓲ ꓟ ꓐꓯ ꓦ ꓢꓲ ꓐꓶ ꓥ ꓐꓯ ꓕꓯ 28 ꓝꓲꓸ ꓟ ꓗꓪ ꓠꓽ ꓠꓲ ꓖꓳ ꓟ ꓡꓰ ꓐꓰ ꓮꓽ ꓟꓬꓹ ꓣꓳ ꓐꓱ ꓶ ꓝꓴꓲ ꓟꓯꓻ ꓙ ꓠꓹ ꓟ ꓬꓲ ꓕꓲ ꓧꓪꓸ ꓐꓰ ꓔꓲ ꓗꓷ ꓢꓴ ꓠꓬ ꓙꓲ-ꓢꓴ ꓠꓬꓲꓽ ꓧꓪꓸ꓿ ꓮ ꓠꓽ ꓠꓲ ꓕꓲ ꓗꓪ ꓠꓽ ꓠꓲ ꓮꓸ ꓫꓵ ꓕꓲ ꓟ ꓐꓯ ꓦ ꓥ ꓐꓯ ꓕꓯ ꓠꓲ ꓝꓴꓲ ꓕꓲ ꓟꓹ ꓟ ꓐꓱ ꓶ ꓠꓽ ꓠꓲ ꓪꓴꓸ ꓡꓰ ꓖꓶ ꓝꓴꓲ ꓕꓲ ꓟꓹ ꓟ ꓐꓱ ꓶ ꓠꓽ ꓠꓲ ꓔꓲ ꓓꓴ ꓓꓽ ꓟ ꓠꓽ ꓠꓲ ꓪꓴꓸ ꓕꓲ ꓟꓹ ꓟ ꓔꓯ ꓠꓽ ꓠꓲ ꓬꓲꓻ ꓓꓳ ꓡꓰ ꓢꓴ ꓕꓲ ꓟꓹ ꓟ ꓔꓯ ꓠꓽ ꓠꓲ ꓘꓴꓻ ꓣꓴ ꓗꓷ ꓪ ꓪꓴꓸ ꓡꓰ ꓐꓯ ꓐꓷ꓿ ꓬꓲ ꓕꓲ ꓟꓳꓼ ꓓꓽ ꓟꓳꓼ ꓕꓲ ꓟꓽ ꓥꓳ꓿ ꓝꓴꓲ ꓕꓲ ꓟꓹ ꓟ ꓐꓱ ꓶ ꓠꓽ ꓠꓲ ꓘꓴꓻ ꓣꓴ ꓗꓷ ꓪ꓿ ꓔꓲ ꓓꓴ ꓕꓲ ꓟꓹ ꓟ ꓐꓱ ꓶ ꓠꓽ ꓠꓲ ꓪꓴꓸ ꓑꓶꓸ ꓓꓴ ꓢꓲ ꓒꓽ ꓬꓰ-ꓢꓴ ꓕꓲ ꓣꓳ ꓟ ꓔꓯ ꓘꓴꓻ ꓣꓴ ꓟꓶ ꓢꓴ ꓟ ꓡꓯꓼ ꓐꓳ ꓔꓶꓸ ꓓꓴ ꓥꓳ ꓗꓷ ꓢꓴ ꓕꓲ ꓣꓳ ꓟ ꓔꓯ ꓙꓲ ꓟꓶ ꓡꓰ ꓢꓴ ꓪꓴꓸ ꓕꓲ ꓣꓳ ꓟ ꓐꓱ ꓶ ꓣꓳ ꓬꓲꓻ ꓗꓷ ꓟ ꓝꓴꓲ ꓮ ꓡꓲ ꓫꓵꓽ ꓗꓷ ꓡꓰ ꓐꓯ ꓡꓰ ꓘꓴꓻ ꓣꓴ ꓟꓶ ꓢꓴ ꓐꓱ ꓶ ꓠꓽ ꓠꓲ ꓪꓴꓸ ꓕꓲ ꓟꓹ ꓟ ꓣꓳ ꓝꓴꓲ ꓕꓲ ꓟꓹ ꓟ ꓔꓯ ꓜꓯꓼ ꓡ ꓠ ꓔ ꓓꓴ ꓟ ꓠꓲ ꓢꓲ ꓒꓽ ꓬꓰ-ꓢꓴ ꓕꓯ ꓢꓲ ꓗꓪ ꓜꓯꓼ ꓡꓰ ꓪ ꓑꓶꓸ ꓓꓴ ꓔꓲ ꓦ ꓓꓴ ꓕꓲ ꓟꓹ ꓪ ꓠꓲ ꓪꓴ-ꓢ ꓕꓲ ꓛꓱꓽ ꓗꓪ ꓙꓳ ꓗꓷ ꓘꓴꓻ ꓣꓴ ꓗꓷ ꓪ꓿ ꓪꓴꓸ ꓟ ꓠꓲ good news ꓕꓲ ꓟꓹ ꓥ ꓙꓲ ꓢ ꓒꓵꓽ ꓡꓳꓹ ꓬꓰ ꓓꓴ ꓫꓸ ꓪ ꓟ ꓮ ꓐꓯ ꓠꓲ ꓥ ꓡꓯ ꓮ ꓢꓳ ꓐꓯ ꓟꓴ ꓘꓶꓽ ꓐꓯ ꓕꓽ ꓠꓲ ꓮ ꓘꓶ ꓙꓳ ꓓꓴ ꓔ ꓟ ꓕꓲ ꓟꓽ ꓥ꓿ ꓪꓴꓸ ꓡꓰ ꓖꓶ ꓪꓴꓸ ꓟꓽ ꓟ ꓔꓯ ꓠꓲꓹ ꓟ ꓡꓳ ꓓꓴ ꓟ ꓠꓲ ꓣꓳ ꓐꓱ ꓶ ꓡꓯꓼ ꓡꓯꓼ ꓗꓪ ꓣꓳ ꓫꓵꓻ ꓠ ꓔ ꓠꓴ ꓟ ꓗꓪ ꓢꓯꓼ ꓟ ꓕꓲ ꓟ ꓑ ꓙꓽ ꓡ ꓢꓴ ꓟ ꓢꓯꓼ ꓟ ꓕꓲ ꓟ ꓔꓲ ꓙꓽ ꓡ ꓓꓴ ꓕꓲ ꓟ ꓔꓯ ꓠꓲ ꓪꓴ-ꓢ ꓡꓰ ꓖꓶ ꓘꓴꓻ ꓣꓴ ꓗꓷ ꓪ ꓙꓳ꓿ ꓪꓴꓸ ꓑꓶꓸ ꓓꓴ ꓘꓴꓻ ꓣꓴ ꓗꓷ ꓪꓴ ꓫꓵꓽ ꓥ꓿ ꓪꓴꓸ ꓑꓶꓸ ꓓꓴ ꓮ ꓟꓶ ꓠꓱꓸ ꓐꓯꓼ ꓔꓲ ꓓꓴ ꓙꓳ ꓛꓲ ꓐꓯ ꓡꓰ ꓪꓴ-ꓢ ꓘꓴꓻ ꓣꓴ ꓡ ꓠ ꓔꓳ ꓫꓵꓽ ꓟꓽ ꓥ ꓪ ꓟꓳ꓿ ꓔꓲ ꓓꓴ ꓖꓶ ꓠꓱꓸ ꓐꓯꓼ ꓖꓶ ꓬꓰ ꓟꓽ ꓛꓲ ꓪ꓿ ꓪꓴꓸ ꓡꓰ ꓠꓲ ꓣꓳ ꓙꓵꓽ ꓟꓶ ꓡꓰ ꓢꓴ ꓢꓲ ꓒꓽ ꓕꓲ ꓕꓲ ꓣꓳ ꓟ ꓔꓯ ꓠꓽ ꓠꓲ ꓕꓲ ꓤꓶꓻ ꓡꓱꓸꓼ ꓫꓸ ꓟꓴ ꓐꓯ ꓢꓲ ꓠꓲ ꓫꓱꓸ ꓖꓶ ꓗꓹ ꓠꓬ ꓕꓲ ꓤꓶꓻ ꓡꓱꓸꓼ ꓬꓲ ꓔꓯ ꓪꓽ ꓪꓴꓽ ꓘꓴ ꓢꓲ ꓠꓲ ꓬꓲ ꓠꓲꓹ ꓡꓶꓽ ꓟ ꓔꓯ ꓖꓼ ꓠꓬ ꓪꓴꓸ ꓟ ꓔꓲ ꓣꓳ ꓟꓲꓽ ꓟ ꓠꓲ ꓪꓴꓸ ꓟ ꓔꓲ ꓙꓳ ꓪ꓿ ꓪꓴꓸ ꓡꓰ ꓠꓲ ꓣꓳ ꓟꓲ ꓟꓲ ꓢꓲ ꓒꓽ ꓘꓶꓻ ꓫꓵꓽ ꓗꓪ ꓡ ꓕꓽ ꓠꓽ ꓠꓲ ꓥ ꓐꓱ ꓶ ꓫꓵꓻ ꓠ ꓔ ꓓꓴ ꓟ ꓗꓪ ꓢꓲ ꓒꓽ ꓠꓴ ꓔꓲ ꓓꓴ ꓓꓽ ꓟ ꓕꓲ ꓟ ꓒꓬꓱꓼ ꓡ ꓢꓲ ꓠꓲ ꓪꓴ-ꓢ ꓥ ꓟꓲ ꓘꓴꓻ ꓣꓴ ꓗꓷ ꓟ ꓑꓶꓸ ꓓꓴ ꓥ ꓖꓶ ꓠꓽ ꓠꓲ ꓡꓳꓽ ꓪ ꓡꓰ ꓓꓽ ꓘꓶ ꓫ ꓟꓴ ꓐꓯ ꓢꓲ ꓣꓳ ꓪꓴꓸ ꓡꓰ ꓡ ꓓꓴ ꓬꓲ ꓡꓯ꓿ Well, the second fact that we have from this passage is the sacrifice for our sin is accepted, officially accepted by God the Almighty. ꓮ ꓘꓶꓸ ꓪꓴꓸ ꓡꓰ ꓪꓴ-ꓢ ꓠꓲ ꓪꓴꓸ ꓡꓰ ꓗꓹ ꓕꓲ ꓪꓴꓸ ꓡꓰ ꓔꓲ ꓫꓵ ꓗꓷ ꓪ ꓐꓯ ꓠꓴ ꓟ ꓟꓳ ꓘꓴꓻ ꓣꓴ ꓗꓷ ꓪ꓿ ꓪ ꓕꓽ ꓠꓲ ꓠꓱꓸ ꓐꓯ ꓢ ꓘꓶꓻ ꓕꓲ ꓘꓶꓽ ꓟ ꓠꓽ ꓠꓲ ꓮꓸ ꓫꓵ ꓕꓲ ꓟ ꓥ ꓪ꓿ 28 ꓝꓲꓸ ꓟ ꓗꓪ ꓔꓬ ꓐꓯ ꓪ ꓕꓽ ꓠꓲ ꓙꓲ-ꓢꓴ ꓠꓬꓲꓽ ꓧꓪꓹ ꓕꓲ ꓧꓪꓹ ꓟꓳꓸ ꓖꓶ ꓡ ꓕꓯ ꓝꓴꓲ ꓟꓯꓻ ꓙ ꓠꓹ ꓟ ꓟꓽ ꓥ꓿ ꓬꓲ ꓔꓯ ꓡꓳꓸ ꓠꓬꓲ ꓢꓴ ꓔꓯ ꓢꓯꓼ ꓟꓬ ꓖꓶ ꓠꓹ ꓟ ꓥ ꓪ꓿ ꓮ ꓕꓽ ꓠꓽ ꓠꓲ ꓝꓴꓲ ꓗꓪ ꓐꓰ ꓡꓲ ꓗꓷ ꓢꓲ ꓠꓲ ꓢꓯꓼ ꓟꓬ ꓖꓶ ꓠꓹ ꓟ ꓐꓱ ꓶ ꓠꓽ ꓠꓲ ꓪꓴꓸ ꓟ ꓠꓽ ꓠꓲ ꓦ ꓙꓳ ꓟꓲꓽ ꓟ ꓬꓰ ꓓꓳ ꓡꓰ ꓪ ꓐꓱ ꓫꓵ ꓕꓲ ꓟ ꓥ ꓪ꓿ ꓟꓲ ꓓꓳ ꓡꓰ ꓬꓰ ꓓꓳ ꓡꓰ ꓪ꓿ ꓢ ꓘꓶꓻ ꓕꓲ ꓘꓶꓽ ꓟ ꓠꓽ ꓠꓲ ꓮꓽ ꓘꓶꓸ ꓒꓵꓽ ꓫꓵ ꓕꓲ ꓟ ꓥ ꓪ꓿ ꓔꓲ ꓗꓷ ꓓꓴ ꓟ ꓢꓲ ꓒꓽ ꓬꓰ-ꓢꓴ ꓢꓯꓼ ꓟꓬ ꓔꓲ ꓗꓷ ꓓꓴ ꓟ ꓪꓴ-ꓢ ꓠꓲ ꓘꓴꓻ ꓣꓴ ꓖꓰ ꓪ꓿ ꓪꓴꓸ ꓡꓰ ꓢꓲ ꓠꓲ ꓢꓯꓼ ꓟꓬ ꓝꓸ ꓟ ꓟꓲꓽ ꓪꓴꓸ ꓕꓲ ꓟ ꓪ ꓠꓽ ꓠꓲ ꓬꓰ ꓓꓳ ꓡꓰ ꓪ꓿ ꓪꓴꓸ ꓟ ꓑꓶꓸ ꓓꓴ ꓠꓬꓲꓽ ꓧꓪꓹ ꓕꓲ ꓧꓪꓹ ꓡ ꓕꓽ ꓠꓽ ꓠꓲ ꓪꓴꓸ ꓟ ꓟꓽ ꓔꓲ ꓥꓳ꓿ ꓕꓲ ꓢꓲ ꓕꓲ ꓑ ꓢꓯꓼ ꓟꓬ ꓗꓪ ꓖ ꓓꓴꓽ ꓖꓰ ꓟ ꓔꓲ ꓥ ꓪ꓿ ꓪꓴꓸ ꓡꓰ ꓠꓲ ꓣꓳ ꓠꓽ ꓠꓲ ꓫꓸ ꓗ ꓟ ꓗꓪ ꓖ ꓠꓬꓲ ꓕꓲ ꓡꓰ ꓕꓳ ꓖꓰ ꓓꓴ ꓡ ꓠꓬꓲ ꓣꓳ ꓙꓳ ꓥ ꓪ꓿ ꓪꓴꓸ ꓡꓰ ꓠꓲ ꓪꓴꓸ ꓟ ꓟ ꓔꓯ ꓣꓳ ꓦ ꓙꓳ ꓫꓵꓽ ꓟ ꓢꓲ ꓒꓽ ꓬꓰ-ꓢꓴ ꓑꓶꓸ ꓓꓴ ꓕꓲ ꓡꓰ ꓒꓬꓱꓼ ꓡꓳ ꓫꓵꓽ ꓥ ꓪ ꓑꓶꓸ ꓓꓴ ꓠꓲ ꓗꓳ ꓐꓳ ꓓꓵꓽ ꓙꓰ ꓓꓴ ꓟ ꓔꓯ ꓡꓳꓸ ꓠꓬꓲ ꓫꓵꓽ ꓥ ꓪ ꓑꓶꓸ ꓓꓴ ꓠꓲ ꓣꓳ ꓕꓲ ꓕꓲ ꓟ ꓟ ꓘꓴꓻ ꓣꓴ ꓕꓽ ꓠꓲ ꓠꓲ ꓥ ꓠꓽ ꓠꓲ ꓖ ꓖꓰ ꓓꓴ ꓕꓲ ꓟ ꓠꓲ ꓡꓳꓸ ꓠꓬꓲ ꓟ ꓪꓴꓸ ꓡꓰ ꓠꓲ ꓢꓲ ꓒꓽ ꓕꓲ ꓟ ꓙꓲ ꓠꓽ ꓠꓲ ꓠꓴ ꓑꓶꓸ ꓓꓴ ꓥꓳ꓾ ꓠꓴ ꓓꓽ ꓘꓶꓸ ꓫꓸ ꓟꓳ ꓪ꓿ ꓟꓲ ꓟꓲ ꓠꓴ ꓒꓵꓽ ꓪꓴꓸ ꓟ ꓪꓴꓸ ꓡꓰ ꓥ ꓪ ꓐꓯ ꓠꓴ ꓬꓲ ꓚ ꓓꓽ ꓟ ꓪꓴꓸ ꓟ ꓔꓯ ꓓꓵꓽ ꓙ ꓛꓲ ꓓꓴ ꓬꓲ ꓚ ꓓꓽ ꓟ ꓠꓲ ꓕꓲ ꓟ ꓠꓴ ꓘꓶꓻ ꓫꓵ ꓕꓲ ꓕꓲ ꓟ ꓟ ꓥ ꓪ ꓐꓯ ꓠꓴ ꓟ ꓣꓳ ꓮꓽ ꓙꓵ ꓢꓴ ꓡꓰ ꓠꓲ ꓟ ꓗꓪ ꓬꓲ ꓢꓲ ꓠꓲ ꓪꓴꓸ ꓡꓰ ꓕꓲ ꓕꓲ ꓟ ꓗꓪ ꓣꓳ ꓡꓰ ꓓꓵꓽ ꓙꓰ ꓓꓴ ꓬꓲ ꓡꓯ꓿ So the third thing, the third fact is that salvation from sin is completed in Christ, according to verse 28. ꓪꓴꓸ ꓟ ꓑꓶꓸ ꓓꓴ ꓠꓲ ꓟꓲ ꓟꓲ ꓣꓳ ꓦ ꓡꓱ ꓐꓳ ꓐꓳ ꓔꓲ ꓡꓰ ꓡꓳꓸ ꓠꓬꓲ ꓢꓲ ꓠꓲ ꓕꓲ ꓕꓲ ꓑ ꓣꓳ ꓢꓲ ꓒ ꓘꓶꓻ ꓫꓵ ꓗꓪ ꓠꓽ ꓠꓲ ꓪꓴꓸ ꓡꓰ ꓐꓯ ꓢꓲ ꓠꓲ ꓣꓳ ꓕꓲ ꓗꓪ ꓖꓶ ꓮꓽ ꓙꓵ ꓢꓴ ꓠꓲ ꓕꓲ ꓕꓯ ꓟꓲ ꓗꓪ ꓖꓶ ꓕꓲ ꓡꓰ ꓐꓯ ꓠꓴ ꓟ ꓐꓯ ꓐꓷ ꓟ ꓥ꓿ ꓪꓴꓸ ꓟ ꓔꓯ ꓠꓴ ꓪꓽ ꓡꓰ ꓐꓯ ꓥ ꓢꓲ ꓖ ꓡ ꓟꓲ ꓗꓪ ꓠꓲ ꓠꓹ ꓟ ꓢꓲ ꓕꓯ ꓐꓯ ꓕꓲ ꓢ-ꓪ-ꓓꓲ ꓘꓹ ꓟꓶ ꓡꓰ ꓪꓴꓸ ꓟ ꓡꓰ ꓕꓲ ꓟ ꓗꓪ ꓢꓲ ꓒꓽ ꓪꓴꓽ ꓓꓽ ꓘꓶ ꓫꓸ ꓟꓳ ꓟ ꓐꓯ ꓢꓲ ꓠꓲ ꓣꓳ ꓡꓰ ꓓꓴꓽ ꓖꓶ ꓓꓴ ꓡꓰ ꓡꓯ ꓕꓲ ꓗꓪ ꓠꓽ ꓢꓯꓼ ꓠꓽ ꓘꓶ ꓫꓸ ꓟꓳ ꓪ꓿